ꓮꓸ ꓞꓲ ꓔꓯ ꓝꓮꓲ ꓕꓲ ꓧꓪ ꓣꓱꓽ ꓡꓰ ꓢꓴ ꓓꓵ ꓫꓵ ꓐꓯ ꓒꓲ ꓔꓶ ꓗꓪ ꓐꓰ ꓧꓪ ꓧꓪ ꓐꓰ ꓐꓯ ꓩꓴ ꓡ ꓥꓳ꓿ ꓠꓬꓲꓸ ꓠꓬꓲ ꓥ ꓟꓲ ꓒꓬꓱꓼ ꓔꓯꓹ ꓟ ꓫꓵꓽ ꓪꓴꓸ ꓔꓯ ꓡꓯꓼ ꓫꓵ ꓚ ꓟꓸ ꓖꓶ ꓩꓴ ꓡ ꓥꓳ꓿ USA ꓗꓴꓷꓼ ꓗꓪ ꓡꓲ ꓢꓴ ꓒꓽ ꓠꓬꓲꓸ ꓣꓳ USA Navy Mets ꓢꓳ ꓓꓴ ꓡꓰꓳ ꓐꓰ ꓐꓯ ꓟ ꓓꓴ ꓥ ꓟꓲ ꓚ ꓟꓸ ꓖꓶ ꓩꓴ ꓡ ꓥꓳ꓿ ꓥ ꓪ 2022 ꓘꓳꓼ 5 ꓦ ꓟ 13 ꓠꓬꓲ ꓗꓪ ꓡꓲ ꓢꓴ ꓒꓽ ꓮꓲ-ꓜ ꓖꓪ ꓐꓰ ꓙꓳ-ꓫꓴ ꓐꓬ ꓐꓴ ꓠꓬꓲꓽ ꓫꓵꓸ ꓠꓽ ꓠꓲ USA Navy ꓮꓸ ꓙꓰ ꓟꓯꓼ ꓔꓯ ꓟꓳꓸ ꓟꓯꓼ ꓜꓲꓽ ꓢꓳ ꓔꓶ Officer Training Command Newport, Rhode Island ꓗꓪ ꓢꓳ ꓓꓴ ꓡꓰ ꓢꓲ ꓙꓵꓽ ꓪꓴꓸ ꓛꓳ ꓣꓴˍ ꓡꓳ꓿ ꓮ ꓕꓱ ꓟ ꓠꓽ ꓠꓲ ꓢꓲꓽ ꓒ ꓟꓲꓽ ꓬꓲ ꓪꓴꓸ ꓔꓴ ꓠꓹ ꓟ ꓟꓯꓼ ꓜꓽ ꓢꓳ ꓔꓶ ꓗꓪ ꓐꓰ ꓢꓳ ꓓꓴ ꓡꓰˍ ꓟ ꓥ ꓢꓲ ꓠꓬꓲ ꓙꓵꓽ ꓪꓴꓸ ꓛꓳ ꓥ ꓟꓲ ꓣꓴ ꓟꓶ ꓡꓰˍ ꓟ ꓥ ꓪ꓿ ꓖꓳ ꓡꓱ ꓢꓲ ꓠꓬꓲ ꓙꓵꓽ ꓪꓴꓸ ꓛꓳ ꓣꓴ ꓟꓶ ꓡꓰ ꓗꓸ ꓠꓯꓸ ꓠꓽ ꓠꓲ ꓬꓲꓻ ꓙꓬ ꓞꓽ ꓒꓳꓼ ꓟꓯꓼ ꓒꓬꓱ ꓓꓽ ꓟ ꓗꓪ ꓟꓲꓽ ꓬꓲ ꓪꓴꓸ ꓔꓴ ꓙꓰ ꓓꓴ ꓥꓳ ꓐꓰ ꓮꓲ-ꓜ ꓖꓪ ꓬꓲ ꓐꓹ ꓐ ꓟꓸ ꓒ ꓮꓸ ꓓꓶꓸ ꓖꓪ ꓡꓰ ꓐꓯˍ ꓡꓳ꓿ ꓮ ꓬꓲ ꓪꓽ ꓠꓬꓲꓽ ꓫꓵꓸ ꓠꓽ ꓠꓲ ꓮꓽ ꓘꓶꓸ ꓟꓴˍ ꓟ ꓗꓴꓷꓼ ꓓꓽ ꓟ USA ꓗꓴꓷꓼ ꓗꓪ ꓬꓲ ꓪꓴꓸ ꓟ ꓡꓲ ꓢꓴ ꓒꓽ ꓠꓬꓲꓸ ꓣꓳ USA Navy ꓥ ꓠꓬ USA ꓗꓪ ꓟ ꓮꓸ ꓙꓰ ꓟꓯꓼ ꓟꓯꓼ ꓜꓲꓽ ꓬꓲ ꓪꓴꓸ ꓔꓴ ꓢꓴ ꓒꓬꓱꓼ ꓡ ꓟ ꓥ ꓡꓳ꓿ ꓓꓳ ꓫꓵ ꓠꓬꓲ ꓟ ꓕꓲ ꓟ ꓗꓪ ꓠꓽ ꓠꓲ ꓮꓸ-ꓫꓲ-ꓬ ꓡ ꓞꓳ ꓕꓲ ꓟꓶꓽ ꓢꓯꓹ ꓐꓱ ꓶ USA ꓐꓰ ꓮꓸ-ꓢꓲ-ꓬ ꓧꓳꓹ ꓟꓴ ꓢꓴ ꓐꓴ ꓖꓪ ꓙꓱ ꓜꓲꓼ ꓓꓴ ꓬꓲ ꓔꓬ ꓟ ꓓꓳ ꓚ ꓟꓸ ꓖꓶ ꓩꓴ ꓡ ꓥꓳ꓿ 2022 ꓘꓳꓼ 5 ꓦ ꓟ 12 ꓠꓬꓲ ꓗꓪ ꓮꓸ-ꓫꓲ-ꓬ ꓡ ꓞꓳ ꓕꓲ ꓟꓶꓽ ꓢꓯꓹ ꓐꓱ ꓶ USA ꓐꓰ ꓮꓸ-ꓢꓲ-ꓬ ꓧꓳꓹ ꓟꓴ ꓢꓴ ꓐꓴ ꓖꓪ ꓙꓱ ꓜꓲꓼ ꓓꓴ ꓬꓲ ꓠꓹ ꓟ ꓦꓲ ꓒꓴ ꓒꓴ ꓪꓯꓼ ꓦꓳ-ꓢꓲ ꓗꓪ USA ꓗꓴꓷꓼ ꓙꓵꓽ ꓢꓲ ꓒꓽ ꓙꓳ ꓐꓯ-ꓓꓯ ꓡꓰ ꓬꓲ ꓪꓴꓸ ꓕꓲ ꓧꓪ ꓘꓳ ꓣꓴ ꓗꓷꓳ꓿ USA ꓗꓴꓷꓼ ꓙꓵꓽ ꓢꓴ ꓙꓳ ꓐꓯ-ꓓꓯ ꓡꓰ ꓐꓯ ꓓꓴ ꓟ ꓠꓽ ꓠꓲ ꓮꓸ-ꓫꓲ-ꓬ ꓟꓵꓽ ꓫꓴ ꓓꓽ ꓟ ꓗꓪ ꓔꓬ ꓟ ꓡ ꓞꓳ ꓕꓲ ꓟꓶꓽ ꓢꓯꓹ ꓐꓴ ꓔꓯ ꓡꓳꓸ ꓙ ꓗꓽ ꓙ ꓚꓱꓹ ꓪꓴꓽ ꓟꓴ ꓡ ꓚꓱꓹ ꓝꓮꓲ ꓡ ꓞꓳ ꓐꓱ ꓶ ꓙꓲ ꓖꓴ ꓙꓳˍ ꓟ ꓖꓪ ꓙꓱ ꓓꓴ ꓥꓳ ꓐꓰ ꓬꓲ ꓡꓰ ꓐꓯ ꓓꓴ ꓩꓴ ꓡ ꓡꓳ꓿ ꓮꓸ-ꓢꓲ-ꓬ ꓜꓴ ꓗꓪ ꓔ ꓢꓴ ꓗꓴꓷꓼ ꓧꓳꓽ ꓪꓴꓸ ꓟꓴ ꓢꓴ ꓐꓴ ꓠꓬ USA ꓪꓽ-ꓫꓲ-ꓔꓳ ꓗꓪ ꓛꓲ ꓔꓬ ꓟ ꓥ ꓢꓲ ꓠꓬꓲ ꓖꓳ ꓗꓪ ꓟꓬ-ꓟ ꓟꓯꓼ ꓕꓲ ꓒꓳꓹ ꓔꓯ ꓟꓽ ꓘꓴ ꓣꓴ ꓔ꓿ ꓮꓽ ꓠꓬꓲ ꓠꓬꓲ ꓓꓳ ꓫꓵ ꓠꓽ ꓠꓲ ꓕꓲ ꓟꓯꓼ ꓗꓪ ꓛꓲ ꓓꓰ ꓥ ꓢꓴ ꓪ ꓮ ꓟꓶ ꓡ ꓠꓹ ꓟ ꓗꓪ ꓡꓯꓼ ꓫꓵ ꓚ ꓟꓸ ꓖꓶ ꓩꓴ ꓡ ꓥꓳ꓿ ꓮꓽ ꓙꓵ ꓢꓴ ꓧꓪ ꓧꓪ ꓔꓬ꓿